ꓠꓲꓹ ꓠꓵˍ ꓟ ꓣꓳ ꓡꓲ ꓢꓴ ꓬꓲꓼ ꓤ ꓠꓬꓲ ꓤ ꓐꓴ ꓔꓯ ꓪꓴ-ꓢ ꓐꓯ ꓘꓶꓽ ꓗꓪ ꓐꓰ ꓙꓽ ꓜꓲꓼ ꓢꓲ ꓠꓲ ꓦ ꓗꓪ ꓦꓰꓼ ꓔꓴ ꓐ ꓡ ꓠꓹ ꓟ ꓐꓱ ꓶ ꓝꓮꓲ ꓕꓲ ꓗꓪ ꓬꓲꓼ ꓠꓬꓲꓸ ꓢꓯꓼ ꓖꓶ ꓠꓲꓹ ꓫꓵˍ ꓡꓳ꓿ ꓐꓹ ꓐ ꓪꓴ-ꓢ ꓠꓬ ꓡ ꓞꓳ ꓕꓱ ꓟ ꓔꓯ ꓚꓰꓼ ꓔ ꓟ ꓠꓬ ꓬꓲ ꓠꓲ ꓖꓪ ꓛꓳꓽ ꓬꓰ ꓠꓹ ꓟ ꓐꓱ ꓶ꓾ ꓬꓲ ꓙꓴꓽ ꓬꓲ ꓐꓯ ꓟꓸ ꓖꓶ ꓠꓹ ꓟ ꓐꓱ ꓶ꓾ ꓬꓲ ꓠꓲ ꓙ ꓡꓯꓽ ꓘꓳ ꓠꓹ ꓟ ꓐꓱ ꓶ ꓚꓰꓼ ꓔ ꓟ ꓥ ꓡꓳ꓿ ꓖꓳ ꓡꓱ ꓥ ꓟꓲ ꓣꓳ ꓮ ꓒꓵꓽ ꓮ ꓑ ꓮꓸ ꓔꓯ ꓬꓲ ꓪꓽ ꓕꓱ ꓟ ꓝꓴꓲ ꓬꓰ ꓛꓬ ꓖꓶˍ ꓟ ꓗꓪ ꓐꓰ ꓝꓴꓲ ꓠꓯꓸꓼ ꓗꓪ ꓞꓰꓻ ꓓꓵꓽ ꓬꓰˍ ꓟ ꓗꓪ ꓐꓰ ꓬꓰ-ꓢꓴ ꓢꓲ ꓒꓽ ꓣꓳ ꓐꓱ ꓶ ꓡꓯꓼ ꓐꓳ ꓔꓶꓸ ꓓꓴ ꓗꓪ ꓫꓱ ꓙˍ ꓟ ꓗꓪ ꓐꓰ ꓝꓮꓲ ꓕꓲ ꓧꓪ ꓐꓹ ꓐ ꓪꓴ-ꓢ ꓠꓲ ꓧꓳꓹ ꓡꓯꓽ ꓘꓳ ꓢꓲ ꓠꓲ ꓐꓹ ꓐ ꓪꓴ-ꓢ ꓠꓯꓸꓼ ꓗꓪ ꓬꓰ-ꓢꓴ ꓟꓲ ꓗꓪ ꓐꓰ ꓙꓻ ꓡꓯꓽ ꓘꓳ ꓠꓹ ꓟ ꓘꓹ ꓘꓶꓽ ꓒꓴ ꓖꓶ ꓔ ꓡꓳ꓿ ꓖꓳ ꓡꓱ ꓥ ꓟꓲ ꓠꓬꓲꓸ ꓠꓬꓲ ꓣꓳ ꓪꓴ-ꓢ ꓦ ꓡꓱ ꓢꓴ ꓮꓽ ꓟꓬꓹ ꓠꓬ ꓥꓪ ꓠꓬ ꓬꓰ-ꓢꓴ ꓠꓯꓸꓼ ꓗꓪ ꓐꓰ ꓫꓴꓹ ꓣꓴ ꓟꓶ ꓢꓴ ꓥ ꓡꓳ꓿ ꓖꓳ ꓡꓱ ꓥ ꓟꓲ ꓐꓹ ꓐ ꓪꓴ-ꓢ ꓠꓲ ꓙꓻ ꓡꓯꓽ ꓘꓳ ꓠꓹ ꓟ ꓥꓪ ꓛꓳꓽ ꓬꓰ ꓠꓹ ꓟ ꓠꓬ ꓥꓪ ꓠꓬ ꓟꓽ ꓒꓵꓽ ꓐꓯ ꓢꓲ ꓠꓲ ꓚꓲ ꓛꓬ ꓚꓲ ꓚꓲ ꓛꓬ ꓐꓯ ꓟꓴ ꓘꓶꓽ ꓢꓲ ꓠꓲ ꓙꓱꓽ ꓙꓱ ꓗꓪ ꓐꓰ ꓧꓹ ꓬꓰ ꓢꓲ ꓠꓲ ꓪꓴ-ꓢ ꓠꓲ ꓟꓽ ꓙꓻ ꓡꓯꓽ ꓘꓳ ꓑꓶꓸ ꓕꓱ ꓡꓰ ꓗꓷ ꓬꓰ ꓔꓬ ꓟ ꓪꓴ-ꓢ ꓦ ꓡꓱ ꓢꓴ ꓮꓽ ꓟꓬꓸ ꓙꓳˍ ꓡꓳ꓿ ꓪꓴ-ꓢ ꓠꓲ ꓙ ꓡꓯꓽ ꓘꓳˍ ꓟ ꓠꓬ ꓖꓪ ꓟꓷꓽ ꓠꓷꓹ ꓝꓸ ꓢꓴ ꓡꓯꓽ ꓥ ꓡꓳ꓿ ꓟꓸ ꓒ ꓟꓸ ꓟ ꓡꓯꓽ ꓥ ꓡꓳ꓿ ꓚꓲ ꓛꓬ ꓠꓬ ꓢꓲ ꓤ ꓡꓯꓽ ꓥ ꓡꓳ꓿ ꓪꓴ-ꓢ ꓠꓲ ꓙ ꓡꓯꓽ ꓘꓳ ꓠꓹ ꓟ ꓖꓪ ꓛꓳ ꓬꓰ ꓠꓹ ꓟ ꓐꓱ ꓶ ꓟꓽ ꓒꓵꓽ ꓐꓯ ꓢꓲ ꓠꓲ ꓕꓱ ꓡꓰ ꓟꓽ ꓥ ꓟ ꓦ ꓡꓱ ꓙꓱꓹ ꓗꓪ ꓐꓰ ꓙ ꓣꓳ ꓔꓬ ꓟ ꓪꓴ-ꓢ ꓦ ꓡꓱ ꓢꓴ ꓐꓴ ꓪꓴ-ꓢ ꓠꓯꓸꓼ ꓗꓪ ꓬꓲꓼ ꓡꓯꓼ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓪꓴ-ꓢ ꓦ ꓡꓱ ꓢꓴ ꓥ ꓕ ꓑꓳꓸ ꓔꓯ ꓤ ꓠꓱ ꓞꓳ ꓟꓳ ꓮꓽ ꓙꓵ ꓕꓯ ꓢꓳ ꓗꓪ ꓪꓴ-ꓢ ꓬꓲ ꓦ ꓧꓳꓹ ꓧꓳꓽ ꓶ ꓢꓲ ꓠꓲ ꓬꓲ ꓠꓬ ꓙ ꓡꓯꓽ ꓘꓳ ꓠꓲꓹ ꓫꓵ ꓢꓴ ꓪꓴ-ꓢ ꓥ ꓡꓳ꓿ ꓮ ꓟꓶ ꓡꓳꓹ ꓬꓰˍ ꓟ ꓦꓬꓼ ꓠꓬꓲ ꓗꓪ ꓠꓬ ꓟꓲ ꓠꓲ ꓣꓳ ꓶ ꓕꓳ ꓶ ꓗꓪ ꓐꓳ ꓔ ꓡꓳ꓿ ꓡꓳꓹ ꓬꓰˍ ꓟ ꓦꓬꓼ ꓠꓬꓲ ꓗꓪ ꓥꓪ ꓦ ꓧꓳꓸ ꓧꓳꓽ ꓖꓶ ꓢꓲ ꓤ ꓠꓱ ꓞꓳ ꓟꓳ ꓮꓽ ꓙꓵ ꓢꓴ ꓕꓯꓼ ꓢꓳ ꓗꓪ ꓐꓰ ꓐꓯ ꓔ ꓡꓳ꓿ ꓖꓳ ꓟ ꓑꓳꓸ ꓓꓴ ꓥꓪ ꓠꓬ ꓟꓽ ꓒꓵꓽ꓾ ꓖꓳ ꓟꓷꓽ ꓠꓷꓹ ꓝꓸ ꓢꓴ ꓡꓯ꓾ ꓖꓳ ꓟꓸ ꓒ ꓟꓸ ꓟ ꓐꓴ ꓡꓯ ꓒꓵꓽˍ ꓡꓳ ꓐꓰ ꓐꓯ ꓢꓲ ꓠꓲ ꓚꓲ ꓛꓬ ꓚꓲ ꓚꓲ ꓛꓬ ꓟꓽ ꓥ ꓟ ꓙꓱꓽ ꓙꓱ ꓗꓪ ꓐꓰ ꓐꓯ ꓟꓴ ꓘꓶꓽ ꓢꓲ ꓠꓲ ꓪꓴ-ꓢ ꓦ ꓡꓱ ꓙꓱ ꓗꓪ ꓐꓰ ꓕꓽ ꓧꓹ ꓬꓰ꓿ ꓕꓳ ꓟ ꓠꓬ ꓠꓴ ꓐꓱ ꓶ ꓢꓯꓼ ꓐꓽ ꓬꓰ ꓓꓴ ꓥ ꓡꓳ꓿ ꓬꓲ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓐꓹ ꓐ ꓪꓴ-ꓢ ꓠꓬ ꓣꓳ ꓪꓴ-ꓢ ꓦ ꓡꓱ ꓢꓴ ꓔꓯ ꓡꓯꓼ ꓙ ꓡꓯꓽ ꓘꓳˍ ꓟ ꓟꓽ ꓥ꓿ ꓟꓽ ꓦ ꓡꓱ ꓢꓴ ꓔꓯ ꓫꓬ ꓣꓱꓽ ꓬꓰ ꓠꓬ ꓙ ꓡꓯꓽ ꓘꓳ ꓢꓴ ꓪꓴ-ꓢ ꓥ ꓡꓳ꓿ ꓮ ꓡꓲ ꓗꓪ ꓐꓰ ꓢꓷꓸ ꓪ ꓡꓳ꓿ ꓪꓴ-ꓢ ꓢꓲꓽ ꓫꓬ ꓕꓳ ꓶ ꓗꓪ ꓐꓰ ꓢꓷꓸ ꓪ ꓡꓳ꓿ ꓬꓲ ꓚꓰ ꓬꓲ ꓪꓴꓸ ꓕꓳ ꓶ ꓗꓪ ꓮ-ꓐ-ꓡ-ꓦ ꓕꓱ ꓟ ꓔꓯ ꓐꓹ ꓐ ꓪꓴ-ꓢ ꓡꓰ ꓘꓴ ꓢꓲ ꓬꓲ ꓔꓯ ꓪꓴ-ꓢ ꓡꓰ ꓘꓴˍ ꓟ ꓔꓷꓹ ꓓꓰ ꓗꓪ ꓔꓷꓹ ꓔꓬ ꓕꓯ ꓕꓲ ꓠꓬꓲ ꓙꓳˍ ꓕꓯ ꓬꓲ ꓠꓬ ꓟꓽ ꓦ ꓡꓱ ꓢꓴ ꓮ-ꓐꓲ-ꓟ-ꓡꓯ ꓔꓯ ꓟ ꓪ ꓔꓲ ꓔꓯ ꓟ ꓟꓵꓽ ꓗꓪ ꓛꓲ ꓬꓰ ꓕꓯ ꓬꓲ ꓦꓲ ꓢꓲ ꓟ ꓕꓱ ꓟ ꓔꓯ ꓟꓽ ꓦ ꓡꓱ ꓢꓴ ꓪ ꓔꓲ ꓕꓱ ꓟ ꓡꓰ ꓫꓬꓻ ꓣꓴ ꓡ ꓕꓯ ꓬꓲ ꓔꓯ ꓢꓰꓼ ꓡ ꓟ ꓔꓯ ꓙꓳˍ ꓡꓳ꓿ ꓮꓸ ꓫꓵ ꓔ ꓠꓲ ꓥ ꓡꓳ꓿ ꓖꓳ ꓦꓬꓼ ꓠꓬꓲ ꓗꓪ ꓠꓬ ꓙꓱꓽ ꓗ ꓠꓬ ꓪ ꓔꓲ ꓐꓴ ꓠꓬ ꓬꓲ ꓪꓽ ꓠꓱˍ ꓟ ꓤ ꓟꓶ ꓤ ꓔꓯ ꓟꓳꓻˍ ꓕꓯ ꓠꓬ ꓦꓲ ꓢꓲ ꓒꓽ ꓙꓳˍ ꓟꓽ ꓙꓳ ꓟꓽ ꓗꓪꓽ ꓢꓰꓼ ꓢꓲ ꓠꓲ ꓫꓬꓻ ꓣꓴˍ ꓟ ꓦꓬꓼ ꓠꓬꓲ ꓥ ꓡꓳ꓿ ꓖꓳ ꓟ ꓑꓳꓸ ꓓꓴ ꓮ-ꓐ-ꓡ-ꓦ ꓕꓱ ꓟ ꓠꓬ ꓬꓲ ꓔꓯ ꓢꓰꓼ ꓢꓲ ꓬꓲ ꓦꓲ ꓢꓲ ꓟ ꓔꓯ ꓫꓬꓻ ꓣꓴ ꓡ ꓟ ꓕꓱ ꓟ ꓔꓯ ꓙꓳˍ ꓟ ꓑꓶꓸ ꓓꓴ ꓬꓲ ꓟꓽ ꓫꓵꓻ ꓠꓲꓹ ꓫꓵˍ ꓟ ꓑꓶꓸ ꓓꓴ ꓬꓲ ꓠꓬ ꓬꓲ ꓠꓬꓲ ꓟ ꓐꓰ ꓐꓯ ꓢꓲ ꓗꓶꓸ ꓩꓴ ꓖꓶˍ ꓡꓳ꓿ ꓕꓱ ꓡꓱ ꓗꓶꓸ ꓩꓴ ꓖꓶˍ ꓟ ꓗꓪ ꓐꓰ ꓪ ꓔꓲ ꓠꓬ ꓬꓲ ꓔꓯ ꓟꓽ ꓢꓰꓼ ꓬꓲ ꓔꓯ ꓡꓯꓼ ꓫꓴ ꓖꓶ ꓢꓲ ꓠꓲ ꓬꓲ ꓠꓬ ꓡꓲꓹ ꓬꓰˍ ꓥꓳ꓿ ꓦꓲ ꓢꓲ ꓟ ꓐꓯ ꓥ ꓟꓲ ꓠꓬꓲ ꓟ ꓐꓯ ꓥ ꓟꓲ ꓮ ꓡꓲ ꓥ ꓟꓲ ꓢ-ꓣ ꓕꓱ ꓟ ꓔꓯ ꓠꓬ ꓫꓬꓻ ꓣꓴ ꓖꓶˍ ꓥꓳ ꓐꓯˍ ꓟ ꓬꓲ ꓢꓷꓸ ꓔ ꓟ ꓑꓶꓸ ꓓꓴ ꓬꓲ ꓟꓽ ꓫꓵꓻ ꓠꓲꓹ ꓫꓵˍ ꓟ ꓑꓶꓸ ꓓꓴ ꓗꓶꓸ ꓩꓴ ꓖꓶˍ ꓟ ꓥ ꓡꓳ꓿ ꓮ-ꓐꓲ-ꓟ-ꓡꓯꓼ ꓪ ꓔꓲ ꓠꓬ ꓬꓲ ꓔꓯ ꓡꓯꓼ ꓫꓴ ꓖꓶ ꓢꓲ ꓫꓬꓻ ꓣꓴ ꓖꓶ ꓗꓸ ꓠꓯꓸ ꓕꓯ ꓟꓶꓼ ꓘꓶꓽ ꓗꓪ ꓐꓹ ꓐ ꓪꓴ-ꓢ ꓠꓬ ꓬꓲ ꓔꓯ ꓬꓲꓼ ꓟꓬ ꓗꓪ ꓐꓲ ꓙꓻ ꓡꓯꓽ ꓘꓳˍ ꓡꓳ꓿ ꓫꓸ ꓕꓱˍ ꓡꓳ꓿ ꓠꓴ ꓫꓬꓻ ꓣꓴ ꓟꓽ ꓓ꓿ ꓕꓱ ꓟ ꓠꓬ ꓦꓲ ꓢꓲ ꓒꓽ ꓙꓳˍ ꓟ ꓤ ꓟꓶ ꓤ ꓥ ꓡꓳ ꓐꓰ ꓐꓯ ꓢꓲ ꓬꓲ ꓔꓯ ꓕꓱ ꓡꓱ ꓬꓲꓼ ꓠꓬꓲꓸ ꓖꓶˍ ꓡꓳ꓿ ꓖꓳ ꓗꓪ ꓐꓲ ꓬꓲ ꓠꓬ ꓧꓪꓸ ꓛꓲ ꓡ ꓕꓯ ꓬꓲ ꓠꓬ ꓛꓬꓻ ꓣꓳ ꓐꓰ ꓐꓯ ꓢꓲ ꓠꓲ ꓮ-ꓐ-ꓡ-ꓦ ꓔꓯ ꓬꓲ ꓦꓲ ꓢꓲ ꓟ ꓔꓯ ꓡꓲꓸ ꓖꓶˍ ꓡꓳ꓿ ꓐꓹ ꓐ ꓪꓴ-ꓢ ꓠꓬ ꓟꓽ ꓦ ꓡꓱ ꓢꓴ ꓔꓯ ꓫꓸ ꓙꓻ ꓡꓯꓽ ꓘꓳˍ ꓡꓳ ꓐꓰ ꓐꓯ ꓕꓯ ꓠꓬ ꓠꓬꓲꓸ ꓠꓬꓲ ꓣꓳ ꓪꓴ-ꓢ ꓦ ꓡꓱ ꓢꓴ ꓔꓯ ꓠꓬ ꓟꓲ ꓠꓲꓹ ꓙꓻ ꓡꓯꓽ ꓘꓳ ꓠꓲꓹ ꓫꓵ ꓢꓴ꓾ ꓟꓲ ꓠꓲꓹ ꓖꓪ ꓛꓳꓽ ꓬꓰ ꓠꓲꓹ ꓫꓵ ꓢꓴ꓾ ꓟꓲ ꓠꓲꓹ ꓬꓲ ꓛꓳꓽ ꓬꓲ ꓣꓳ ꓔꓯ ꓐꓯ ꓟꓸ ꓖꓶ ꓢꓲ ꓠꓲ ꓣꓳ ꓔꓯ ꓟꓲ ꓠꓯ ꓕꓱ ꓟ ꓗꓪ ꓔꓷꓹ ꓔꓲ ꓗꓪ ꓡꓳꓹ ꓬꓰ ꓗꓪ ꓛꓲ ꓔꓷꓹ ꓠꓹ ꓟ ꓐꓱ ꓶ꓾ ꓣꓳ ꓔꓯ ꓦꓰꓼ ꓐ ꓡ ꓠꓹ ꓟ ꓐꓱ ꓶ꓾ ꓪꓴ-ꓢ ꓠꓬ ꓶꓼ ꓥꓳ ꓙꓱ ꓖꓶ ꓠꓲꓹ ꓫꓵˍ ꓡꓳ꓿ ꓖꓳ ꓟ ꓑꓳꓸ ꓓꓴ ꓠꓬꓲꓸ ꓠꓬꓲ ꓪꓴ-ꓢ ꓠꓯꓸꓼ ꓗꓪ ꓣꓳ ꓠꓬ ꓙꓻ ꓡꓯꓽ ꓘꓳ ꓠꓹ ꓟ ꓟꓽ ꓒꓵꓽ ꓐꓯ ꓢꓲ ꓠꓲꓹ ꓟ ꓣꓳˍ ꓟ ꓙꓱꓽ ꓙꓰ ꓗꓪ ꓐꓰ ꓕꓽ ꓧꓹ ꓬꓰ꓿ ꓪꓴ-ꓢ ꓠꓬ ꓟꓷꓽ ꓠꓷꓹ ꓝꓸ ꓒ ꓟꓸ ꓒ ꓟꓸ ꓟ ꓔꓯ ꓡꓰ ꓙꓻ ꓡꓯꓽ ꓘꓳˍ ꓟ ꓟꓽ ꓥ꓿ ꓮ ꓟꓶ ꓣꓱꓽ ꓛꓰ ꓦꓬꓼ ꓠꓬꓲ ꓗꓪ ꓠꓬ ꓬꓲ ꓔꓯ ꓙꓲ-ꓢꓴ ꓤ ꓠꓱ ꓞꓳ ꓪꓴꓽ ꓥ ꓕ ꓑꓳꓸ ꓕꓯ ꓢꓴ ꓗꓪ ꓙꓻ ꓡꓯꓽ ꓘꓳ ꓢꓲ ꓠꓲ ꓬꓲ ꓙꓴꓽ ꓬꓲ ꓐꓯ ꓟꓸ ꓖꓶ ꓠꓲꓹ ꓫꓵ ꓢꓴ꓾ ꓬꓲ ꓖꓪ ꓛꓳꓽ ꓬꓰ ꓠꓲꓹ ꓫꓵ ꓢꓴ ꓪꓴ-ꓢ ꓥ ꓡꓳ꓿ ꓪꓴ-ꓢ ꓠꓬ ꓠꓴ ꓔꓯ ꓠꓲꓹ ꓠꓵˍ ꓡꓳ꓿ ꓪꓴ-ꓢ ꓠꓬ ꓬꓲ ꓤ ꓔꓲ ꓔꓯ ꓖꓶ ꓖꓶ ꓗꓪ ꓛꓲ ꓢꓱꓽ ꓧꓪꓸ ꓢꓲ ꓠꓲ ꓠꓴ ꓔꓯ ꓫꓴꓹ ꓣꓴ ꓔ ꓟ ꓕ ꓟꓲ ꓬꓰ꓿ ꓪꓴ-ꓢ ꓠꓯꓸꓼ ꓗꓪ ꓖꓪ ꓛꓳꓽ ꓬꓰ ꓠꓹ ꓟ ꓬꓲꓼ ꓡꓯ꓿ ꓪꓴ-ꓢ ꓠꓯꓸꓼ ꓗꓪ ꓙꓻ ꓡꓯꓽ ꓘꓳ ꓠꓹ ꓟ ꓐꓱ ꓶ ꓬꓲꓼ ꓡꓯ꓿ ꓟꓽ ꓦ ꓡꓱ ꓢꓴ ꓔꓯ ꓫꓸ ꓣꓱꓽ ꓬꓯꓼ ꓠꓬ ꓙꓻ ꓡꓯꓽ ꓘꓳ ꓢꓴ ꓪꓴ-ꓢ ꓠꓬ ꓠꓴ ꓔꓯ ꓠꓬ ꓟꓲ ꓠꓲꓹ ꓙꓻ ꓡꓯꓽ ꓘꓳ ꓢꓲ ꓶꓼ ꓥꓳ ꓙꓱꓽ ꓖꓶ ꓠꓲꓹ ꓫꓵ ꓪꓴ-ꓢ ꓥ ꓡꓳ ꓐꓯˍ ꓟ ꓦ ꓠꓸ ꓑꓳ ꓟꓬ ꓢꓲꓽ ꓒꓴ ꓢꓲ ꓠꓲ ꓪꓴ-ꓢ ꓐꓯ ꓘꓶ ꓕꓯ ꓟ ꓑ ꓙꓽˍ ꓕꓯ ꓠꓴ ꓙ ꓜꓲꓼ ꓢꓲ ꓠꓲ ꓪꓴ-ꓢ ꓠꓯꓸꓼ ꓗꓪ ꓙꓻ ꓡꓯꓽ ꓘꓳ ꓐ ꓡ ꓝꓲ꓿ ꓠꓴ ꓔꓯ ꓪꓴ-ꓢ ꓡꓰ ꓘꓴ ꓔ ꓟ ꓙꓴꓽ ꓬꓲ ꓢꓲ ꓢꓲ ꓠꓲ ꓠꓴ ꓠꓲ ꓪꓴ-ꓢ ꓠꓲ ꓟꓲ ꓠꓯ ꓕꓱ ꓟ ꓗꓪ ꓮ-ꓐ-ꓡ-ꓦ ꓡꓰ ꓐꓰ ꓖꓪ ꓛꓳꓽ ꓬꓰ ꓢꓲ ꓠꓲ ꓫꓱꓽ ꓡꓳꓹ ꓬꓰ ꓗꓪ ꓛꓲ ꓪꓴ-ꓢ ꓠꓲ ꓕꓲ ꓡꓰ ꓫꓱꓽ ꓡꓯ ꓐꓰ ꓪꓴ-ꓢ ꓐꓯ ꓘꓶ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿